ꓧꓪ ꓧꓪ ꓠꓲꓹ ꓠꓵˍ ꓟ ꓬꓲꓼ ꓤ ꓠꓬꓲ ꓤ ꓐꓴꓳ꓾ ꓧꓪ ꓧꓪ ꓔꓬ ꓡ꓿ ꓮ ꓟꓶ ꓕꓱ ꓕꓲ ꓙꓵꓹ ꓗꓪ ꓠꓬ ꓠꓻ ꓢꓴ ꓒꓬꓽ ꓢꓴ ꓥ ꓠꓬ ꓢꓲꓽ ꓪꓴꓽ ꓡꓰ ꓢꓴ ꓐꓴ ꓔꓯ ꓟꓲ ꓞꓶ ꓟꓲ ꓢꓲ ꓪꓽ ꓘꓴ ꓖꓶˍ ꓟ ꓟꓸ ꓟꓲ ꓢꓳ ꓣꓳ ꓡꓯ꓿ ꓟꓲꓽ ꓐꓬꓱꓼ ꓘꓶꓽ ꓕꓱ ꓟ ꓗꓪ ꓟꓲ ꓞꓶ ꓣꓱꓽ ꓢꓲ ꓟꓲ ꓖꓶ ꓢꓲ ꓪꓽ ꓘꓴ ꓖꓶˍ ꓟ ꓟꓸ ꓟꓲ ꓬ-ꓗꓴ ꓕꓳ ꓶ 5 ꓕꓱ 13 ꓝꓲꓸ ꓐꓰ 16 ꓝꓲꓸ ꓗꓪ ꓓꓻˍ ꓟ ꓟꓸ ꓟꓲ ꓥ ꓡꓳ꓿ ꓓꓽ ꓪꓴꓸ ꓟꓲ ꓞꓶ ꓥ ꓠꓬ ꓧꓪꓽ ꓞꓶ ꓬꓲ ꓪꓽ ꓠꓬꓲˍ ꓟ ꓟꓸ ꓟꓲ ꓔꓯ ꓟꓳꓸ ꓮꓸ ꓔꓲꓸ ꓐꓯ ꓖꓶ ꓠꓲꓹ ꓫꓵˍ ꓡꓳ꓿ ꓘꓶꓽ ꓫꓵꓽ ꓐꓲ ꓦꓬꓼ ꓬꓲ ꓗꓪ ꓔꓲ ꓒ ꓥ ꓠꓬ ꓟꓷꓽ ꓠꓷꓹ ꓝꓸ ꓒ ꓥ ꓠꓬ ꓪ ꓔꓲꓸ ꓬꓰ ꓠꓹ ꓟ ꓪꓴ-ꓢ ꓡꓰ ꓢꓲ ꓓꓳ ꓡ ꓕꓯ ꓓꓽ ꓪꓴꓸ ꓟꓲ ꓞꓶ ꓟꓲꓽ ꓚꓬꓼ ꓬꓲ ꓪꓴꓸ ꓓꓵ ꓗꓪ ꓧꓳꓽ ꓕꓲ ꓖꓶ ꓢꓲ ꓧꓳꓽ ꓕꓲ ꓖꓶˍ ꓟ 1 ꓢ-ꓟꓴ-ꓬꓲ ꓕꓳ ꓶ 10 ꓕꓱ 1 ꓝꓲꓸ꓿ ꓬꓲ-ꓢꓷ-ꓡꓰ ꓪ ꓔꓲꓸ ꓓꓽ ꓪꓴꓸ ꓕꓲ ꓣꓳ ꓟ ꓢꓳ-ꓡꓳ ꓔꓯ ꓪ ꓔꓲꓸ ꓬꓰ ꓠꓹ ꓟ ꓪꓴ-ꓢ ꓕꓳ ꓶ ꓗꓪ ꓐꓰ ꓢ-ꓟꓴ-ꓬꓲ ꓡꓰ ꓟꓲ ꓞꓶ ꓟꓲ ꓖꓶˍ ꓟ ꓙꓳˍ ꓡꓳ꓿ ꓝꓮꓲ ꓬꓰ-ꓫꓲ ꓬꓲ ꓤ ꓓ-ꓪꓵ ꓔꓯ ꓥ ꓟꓲ ꓬꓲ-ꓢꓷ-ꓡꓰ ꓪ ꓔꓲꓸ ꓠꓬꓲꓽ ꓣꓳ ꓕꓲ ꓣꓳ ꓬꓰ ꓠꓹ ꓟ ꓟꓷꓽ ꓠꓷꓹ ꓝꓸ ꓒ ꓢ-ꓟꓴ-ꓬꓲ ꓡꓰ ꓟꓲ ꓞꓶ ꓟꓲ ꓖꓶ ꓗꓷ ꓠꓬ ꓪꓴ-ꓢ ꓬꓲ ꓦ ꓠꓬ ꓪꓽ ꓠꓬꓲˍ ꓟ ꓡꓰ ꓓ-ꓪꓵ ꓔꓯ ꓬꓯꓼ ꓡ ꓢꓲ ꓖꓳ ꓕꓲ ꓠꓬꓲ ꓗꓪ ꓚꓳ ꓪꓴ-ꓢ ꓬꓲ ꓦ ꓠꓬ ꓬꓲ ꓔꓯ ꓛꓳ ꓞꓹ ꓡꓳ ꓐꓯˍ ꓡꓳ꓿ 1 ꓢ-ꓟꓴ-ꓬꓲ ꓕꓳ ꓶ 16 ꓕꓱ 13 ꓝꓲꓸ꓿ ꓕꓯꓽ ꓢꓲ ꓗꓪ ꓟ ꓬ-ꓗꓴ ꓕꓳ ꓶ ꓗꓪ ꓥ ꓟꓲ ꓠꓴ ꓪꓽ ꓖꓳ ꓡꓳ ꓗꓪ ꓠꓻ ꓢꓳ ꓙꓳ ꓡ ꓙꓳˍ ꓠꓬ ꓢꓲ ꓒꓽ ꓟꓲ ꓗꓪ ꓐꓰ ꓮꓽ ꓚꓬꓼ ꓞꓶ ꓟꓲ ꓖꓶ ꓢꓲ ꓬꓲ ꓐꓱ ꓶ ꓪꓽ ꓘꓴ ꓖꓶ ꓝꓲ꓿ ꓙꓵꓻ ꓠꓲꓹ ꓡꓰ ꓪꓽ ꓘꓴˍ ꓠꓬ ꓞꓳ ꓠ ꓓꓻ ꓡꓰ ꓢꓲ ꓢꓲ ꓒꓽ ꓡꓰ ꓬꓲ ꓔꓯ ꓢꓯꓼ ꓙꓳ ꓡ ꓝꓲˍ ꓥꓳ ꓥ ꓡꓳ꓿ ꓬꓲꓼ ꓤ ꓠꓬꓲ ꓤ ꓐꓴ꓾ ꓪꓴ-ꓢ ꓠꓬ ꓟꓲ ꓞꓶ ꓐꓰ ꓕꓲ ꓛꓳꓺ ꓟꓲꓽ ꓬꓰ ꓡ ꓢꓲ ꓪꓴ-ꓢ ꓦ ꓥ ꓟꓲ ꓐꓲ ꓡ ꓝꓲˍ ꓟ ꓝꓮꓲ ꓠꓻ ꓢꓴ ꓥ ꓟꓲ ꓓꓻ ꓡꓰ ꓢꓲ ꓢꓯꓼ ꓙꓳ ꓡ ꓟ ꓝꓮꓲ ꓝꓴꓲ ꓥ ꓟꓲ ꓫꓬꓻ ꓡꓰˍ ꓟ ꓟꓸ ꓟꓲ ꓕꓯꓽ ꓢꓲ ꓗꓪ ꓣꓳ ꓡꓳꓸ ꓟꓳꓻ ꓡꓰꓳ ꓥ ꓡꓳ꓿ ꓬꓲꓼ ꓤ ꓠꓬꓲ ꓤ ꓐꓴ꓾ ꓟꓲꓽ ꓐꓬꓱꓼ ꓘꓶꓽ ꓕꓱ ꓟ ꓣꓳ ꓚꓲˍ ꓟ ꓟꓲꓽ ꓕꓲ ꓟ ꓥ ꓠꓬꓲ ꓮꓽ ꓠꓱ ꓬꓲ ꓪꓴꓸ ꓟ ꓘꓳ ꓣꓴ ꓞꓳ ꓗꓪ ꓐꓰ ꓣꓱꓽ ꓪꓴꓸ ꓔꓴ ꓢꓲ ꓠꓬꓲꓸ ꓠꓬꓲ ꓗꓪ ꓛꓲ ꓣꓱꓽ ꓔꓬ ꓟ ꓥ ꓡꓳ꓿ ꓝꓮꓲ ꓣꓳ ꓧꓪꓸ ꓛꓲ ꓓꓴ ꓕꓲ ꓘꓶꓽ ꓐꓯ ꓖꓶ ꓠꓲꓹ ꓫꓵˍ ꓡꓳ꓿ ꓡ ꓞꓳ ꓕꓲ ꓐꓱ ꓠꓬ ꓟꓲꓽ ꓐꓬꓱꓼ ꓘꓶꓽ ꓟꓲ ꓞꓶ ꓟꓲ ꓖꓶˍ ꓟ ꓕꓱ ꓟ ꓠꓬ ꓮꓽ ꓘꓶꓸ ꓠꓻ ꓪꓴꓽ ꓖꓪ ꓢꓴ ꓐꓱ ꓶ ꓥ ꓡꓳ ꓐꓰ ꓓꓵꓽ ꓙꓽ ꓢꓴ ꓙꓳˍ ꓡꓳ꓿ ꓕꓱ ꓟ ꓓꓵꓽ ꓙꓽ ꓥꓳꓽ ꓡꓰˍ ꓡꓳ꓿ ꓮꓽ ꓟ ꓥ ꓟꓲ ꓠꓻ ꓢꓴ ꓠꓻ ꓓꓳ ꓒꓬꓽ ꓓꓳ ꓙꓳ ꓔꓳꓹ ꓜꓳꓽ ꓕꓯ ꓢꓲꓽ ꓣꓳ ꓢꓴ ꓥ ꓡꓰ ꓥ꓾ ꓪꓴꓽ ꓢꓴ ꓥ ꓡꓰ ꓥ꓾ ꓔꓲ ꓒ ꓐꓴ ꓔꓯ ꓘꓴ ꓢꓲ ꓧꓳꓹ ꓣꓴ ꓓꓻˍ ꓟ ꓢ-ꓗꓷ-ꓟꓯ-ꓓꓴ ꓮ ꓠꓬ ꓟꓲꓽ ꓐꓬꓱꓽ ꓘꓶꓽ ꓥ ꓠꓬꓲ ꓣꓳꓽ ꓣꓱꓽ ꓬꓯꓼ ꓔꓬ ꓕꓯ ꓮ ꓕꓯ ꓥ ꓟꓲ ꓧꓳꓹ ꓣꓴ ꓓꓻˍ ꓟ ꓢ-ꓗꓷ-ꓟꓯ-ꓓꓴ ꓥ ꓡꓳ ꓐꓰ ꓟꓲ ꓟꓲ ꓢꓷꓸ ꓝꓲˍ ꓡꓳ꓿ ꓧꓪꓸ ꓗꓪ ꓔꓬ ꓙꓽ ꓡꓯꓽ ꓘꓳ ꓢꓴ ꓟꓸ ꓐ ꓟꓴꓽ ꓥꓪ ꓤ ꓓꓶ ꓥꓳ꓿